ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓦꓲ ꓘꓴ ꓑꓮꓲ ꓟꓯꓼ ꓟ ꓟꓸ ꓟꓲ ꓗꓪ ꓐꓰ ꓣꓳ ꓐꓱ ꓶ ꓮꓸ ꓫꓵ ꓗꓴꓸ ꓙꓲꓽ ꓙꓳˍ ꓟ ꓔꓯ ꓟꓳꓸ ꓙꓻ ꓡꓯꓽ ꓘꓳ ꓙꓰˍ ꓥꓳ꓿ ꓓꓳ ꓙꓰ 12 ꓕꓱ 1 ꓝꓲꓸ꓾ ꓓꓳ ꓙꓰ 12 ꓕꓱ 1 ꓝꓲꓸ ꓗꓪ ꓐꓰ 12 ꓕꓱ 1 ꓝꓲꓸ꓿ ꓬꓰ-ꓧꓳ-ꓧꓪ ꓡꓰ ꓬꓲ-ꓙꓲ ꓟꓵꓽ ꓗꓪ ꓟꓳ-ꓫꓲˍ ꓐꓰ ꓯ-ꓣꓷ ꓔꓯ ꓦ ꓐ ꓕꓱ ꓕꓲ ꓦ ꓟ ꓠꓬ ꓠꓴ ꓪꓽ ꓐꓱ ꓶ ꓕꓲ ꓘꓳꓼ ꓠꓯꓸꓼ ꓗꓪ ꓬꓲ ꓪꓴꓸ ꓕꓲ ꓦ ꓟ ꓥꓳ꓿ ꓠꓴ ꓪꓽ ꓠꓬ ꓬꓲ-ꓢꓷ-ꯂꓰ ꓡ ꓞꓳ ꓕꓲ ꓜꓴꓻ ꓡꓱꓸꓼ ꓔꓯ ꓕꓱ ꓡꓱ ꓐꓯ ꓖꓶ꓿ ꓦ ꓐ ꓕꓱ ꓕꓲ ꓟ 10 ꓠꓬꓲ ꓗꓪ ꓮ ꓣꓳ ꓤ ꓥ ꓠꓬ ꓮꓸ ꓛꓲ ꓤ ꓕꓲ ꓦꓲ ꓕꓲ ꓟ ꓙꓽ ꓖꓶ ꓠ ꓗꓹ ꓡꓳ꓿ ꓡ ꓞꓳ ꓠꓲꓹ ꓟ ꓦꓲ ꓙꓳ ꓢꓲ ꓮ ꓣꓳ ꓤ ꓕꓲ ꓟ ꓜꓽ ꓖꓴ ꓡꓰ ꓟꓽ ꓘꓴꓻ ꓐꓷˍ ꓠꓬ ꓬꓲ ꓦꓲ ꓔꓯ ꓕꓲ ꓞꓹ ꓟ ꓠꓶꓽ ꓛꓳ ꓕꓲ ꓛꓳˍ ꓐꓰ ꓪꓽ ꓡꓯꓽ ꓘꓳ ꓢꓲ ꓡ ꓞꓳ ꓮ ꓟꓬ ꓣꓳ ꓙꓳˍ ꓟ ꓐꓰ ꓮ ꓟꓬ ꓛꓲ ꓜꓽ ꓘꓴˍ ꓟ ꓔꓯ ꓚꓬꓹ ꓠꓬꓲ ꓢꓲ ꓠꓬꓲ ꓮ ꓣꓳ ꓤ ꓕꓲ ꓟ ꓙꓽ ꓖꓶ ꓠ ꓗꓹ ꓡꓳ꓿ ꓦꓲ ꓘꓴ ꓑꓮꓲ ꓐꓯˍ ꓟ ꓕꓱ ꓟ ꓠꓬ ꓮꓽ ꓠꓱ ꓬꓲ-ꓙꓲ ꓟꓵꓽ ꓗꓪ ꓚꓳ ꓑꓸ 430 ꓘꓳꓼ ꓬꓰ ꓔꓬ ꓟ ꓦꓬꓼ ꓠꓬꓲ ꓗꓪ ꓔꓳꓹ ꓜꓳꓽˍ ꓟ ꓫꓵꓽ ꓪꓴꓻ ꓕꓲ ꓟ ꓥ ꓡꓳ꓿ ꓦꓲ ꓘꓴ ꓑꓮꓲ ꓐꓯˍ ꓟ ꓠꓬ ꓦꓲ ꓔꓯ ꓘꓳꓻ ꓙꓰˍ ꓟ ꓪꓴ-ꓢ ꓦꓶꓻ ꓠꓲꓹ ꓐꓯ ꓟꓴ ꓘꓶꓽ ꓡ ꓕꓯ ꓪꓴ-ꓢ ꓡꓰ ꓬꓲ ꓪꓽ ꓠꓯꓸꓼ ꓗꓪ ꓦꓲ ꓘꓴꓽ ꓗꓪ ꓟꓽ ꓓꓵꓽ ꓡ ꓢꓲ ꓠꓲ ꓮꓽ ꓟꓴ ꓕꓱ ꓡꓱ ꓘꓳꓻ ꓖꓰ ꓢꓲ ꓬꓲ-ꓙꓲ ꓦꓲ ꓗꓪ ꓓꓵꓽ ꓡꓰˍ ꓟ ꓑꓶꓸ ꓓꓴ ꓦꓲ ꓘꓴ ꓑꓮꓲ ꓐꓰ ꓟꓲ ꓔ ꓟ ꓥ ꓪ꓿ ꓬꓲ-ꓢꓷ-ꓡꓰ ꓐꓴ ꓐꓱ ꓶ ꓠꓬ ꓕꓱ ꓟ ꓠꓬ ꓠꓴ ꓪꓽ ꓐꓱ ꓶ ꓦ ꓐ ꓬꓲ ꓪꓴꓸ ꓕꓲ ꓦ ꓐ ꓟ ꓥ ꓪ ꓐꓯˍ꓿ ꓪꓴꓸ ꓔꓯ ꓓꓳ ꓙꓰ 13 ꓕꓱ 4 ꓝꓲꓸ ꓗꓪ ꓕꓽ ꓠꓲ ꓪꓴꓸ ꓟ ꓦ ꓐ ꓬꓲ ꓟꓲ ꓟ ꓠꓲ ꓮ-ꓐꓲ-ꓐꓷ ꓦ ꓐ ꓐꓰ ꓕꓱ ꓡꓱ ꓐꓯ ꓐꓷ꓿ ꓬꓲ ꓪꓴꓸ ꓕꓲ ꓦ ꓐ ꓟ ꓘꓳꓼ ꓫꓵꓽ ꓦ ꓐ ꓟ ꓠꓬ ꓮ-ꓐꓲ-ꓐꓷ ꓦ ꓐ ꓥ ꓐꓷ ꓐꓰ ꓬꓲ-ꓢꓷ-ꓡꓰ ꓐꓴ ꓐꓱ ꓶ ꓕꓱ ꓡꓱ ꓔꓳ ꓫꓬꓹ ꓐꓷ꓿ ꓗꓴꓸ ꓠꓬꓲ ꓘꓳ ꓕꓲ ꓘꓳꓼ ꓫꓵꓽ ꓕꓱ ꓟ ꓠꓯꓸꓼ ꓗꓪ ꓬꓲ ꓪꓴꓸ ꓕꓲ ꓦ ꓐ ꓗꓪ ꓬꓰ ꓠ ꓔ ꓟ ꓗꓪ ꓠꓬ ꓦꓲ ꓘꓳ ꓑꓮꓲ ꓐꓯˍ ꓟ ꓕꓱ ꓟ ꓣꓱꓽ ꓠ ꓔ ꓥ ꓬꓰ ꓠ ꓔ ꓥ ꓐꓯ ꓢꓲ ꓠꓲ ꓪꓴꓸ ꓔꓴ ꓡ ꓓꓴ ꓟ ꓥꓳ꓿ ꓠꓬꓲꓸ ꓟꓲ ꓣꓳ ꓥ ꓟꓲ ꓘꓳꓼ ꓫꓵꓽ ꓛꓲ ꓡ ꓕꓯ ꓬꓲ ꓖꓳ ꓡꓱ ꓘꓳꓼ ꓫꓵꓽ ꓔꓯ ꓟꓳꓸ ꓗꓴꓸ ꓙꓲꓽ ꓙꓳˍ ꓟ ꓘꓳꓼ ꓫꓵꓽ ꓗꓪ ꓮ ꓡꓲ ꓬꓰ ꓠ ꓔ ꓟ ꓟꓲ ꓣꓳ ꓐꓱ ꓶ ꓧꓪꓸ ꓛꓲ ꓓꓴ ꓙꓳˍ ꓡꓳ꓿ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓮ ꓣꓳ ꓤ ꓫꓵꓽ ꓗꓹ ꓘꓶꓽ ꓗꓪ ꓟꓲ ꓠ ꓗꓹ꓿ ꓓꓳ ꓙꓰ 12 ꓕꓱ 7 ꓝꓲꓸ ꓗꓪ ꓕꓱ ꓡꓱ ꓐꓳ ꓔ ꓡꓳ꓿ 12 ꓕꓱ 7 ꓝꓲꓸ ꓗꓪ ꓬꓲ ꓫꓵꓽ ꓡꓰ ꓗꓹ ꓘꓶꓽ ꓬꓲꓻ ꓘꓴ ꓠꓬꓲꓽ ꓕꓷꓹˍ ꓐꓰ ꓗꓹ ꓘꓶꓽ ꓪꓴꓸ ꓓꓵ ꓗꓪ ꓟꓲ ꓢꓲ ꓟꓲ ꓦꓲ ꓟꓲ ꓗꓪ ꓙꓱꓽ ꓜꓽ ꓧꓪꓽ ꓜꓽ ꓠ ꓗꓹ ꓡꓳ꓿ ꓮ ꓣꓳ ꓫꓵꓽ ꓟ ꓠꓬ ꓗꓹ ꓘꓶꓽ ꓓꓵꓽ ꓬꓰ ꓒꓲꓼ ꓗꓪ ꓟꓲ ꓠ ꓔ ꓥ ꓐꓰ ꓦꓲ ꓘꓳ ꓑꓮꓲ ꓬꓲ-ꓢꓷ-ꓡꓰ ꓐꓴ ꓐꓱ ꓶ ꓖꓳ ꓡꓱ ꓐꓯˍ ꓐꓷ꓿ ꓠꓬꓲꓸ ꓟꓲ ꓣꓳ ꓘꓴ ꓜꓲ ꓞꓳ ꓐꓱ ꓶ ꓠꓬ ꓬꓰ-ꓢꓴ ꓬꓲ ꓫꓵꓽ ꓣꓳ ꓠꓯꓸꓼ ꓗꓪ ꓟꓲ ꓠ ꓔ꓿ ꓮ ꓡꓲ ꓐꓰ ꓬꓰ-ꓢꓴ ꓫꓵꓽ ꓟꓬ ꓡ ꓐꓯ ꓕꓯ ꓠꓬ ꓬꓳ-ꓦ ꓕꓳ ꓶ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ ꓫꓵꓽ ꓧꓳꓹ ꓗꓷ ꓢꓲ ꓢꓯꓼ ꓟꓬ ꓞꓷꓹ ꓗꓷ ꓟ ꓠꓬ ꓥꓪ ꓑꓶꓸ ꓓꓴ ꓥꓳ꓾ ꓥꓪ ꓝꓴꓲ ꓞꓲꓽ ꓠꓹ ꓟ꓾ ꓥꓪ ꓔꓯ ꓚꓬꓴ ꓠꓹ ꓟ꓾ ꓪꓴ-ꓢ ꓦꓶꓻ ꓠꓲꓹ ꓐꓯ ꓟꓴ ꓗꓪ ꓐꓰ ꓡꓲꓹ ꓙꓰˍ ꓟ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓟ ꓠꓬ ꓬꓰ-ꓢꓴ ꓢꓯꓼ ꓟꓬ ꓑꓶꓸ ꓓꓴ ꓥꓳ꓾ ꓬꓰ-ꓢꓴ ꓫꓵꓽ ꓑꓶꓸ ꓓꓴ ꓥꓳ ꓐꓰ ꓠꓴ ꓙꓵꓻ ꓢꓲ ꓥꓪ ꓙꓵꓻ ꓢꓲ ꓘꓳ ꓣꓴˍ ꓕꓯ ꓬꓰ-ꓢꓴ ꓬꓲ ꓫꓵꓽ ꓟ ꓠꓬ ꓠꓴ ꓠꓲꓹ ꓟ ꓗꓪ ꓟꓲ ꓔꓬ ꓓꓴ ꓟ ꓥ ꓪ꓿ ꓖꓳ ꓡꓱ ꓥ ꓟ ꓑꓶꓸ ꓓꓴ ꓬꓳ-ꓦ 1 ꓕꓱ 29 ꓝꓲꓸ ꓗꓪ ꓐꓯ ꓕꓽ ꓪꓴ-ꓢ ꓮ ꓣꓳ ꓤ ꓟꓲ ꓠꓯ ꓡ ꓞꓳ ꓝꓴꓲ ꓔꓯ ꓣꓴ ꓦ ꓖꓶ ꓢꓴ ꓠꓬ ꓬꓲ ꓥ ꓡꓳ ꓐꓰ ꓬꓳ-ꓦ ꓡꓰ ꓢꓷꓸ ꓙ ꓟꓳ ꓙ ꓟ ꓡꓰ ꓐꓰ ꓥ ꓪ꓿ ꓖꓳ ꓠꓬꓲ ꓬꓰ-ꓢꓴ ꓬꓲ ꓫꓵꓽ ꓠꓴ ꓐꓰ ꓥꓪ ꓠꓯꓸꓼ ꓗꓪ ꓮ ꓕꓯꓽ ꓟꓲ ꓟꓲ ꓔ ꓠꓹ ꓟ ꓮꓽ ꓘꓶꓻ ꓣꓳ ꓛꓲ ꓥ꓿ ꓝꓮꓲ ꓠꓬꓲ ꓘꓶꓻ ꓕꓲ ꓘꓶꓻ ꓗꓪ ꓑꓮꓲ ꓬꓰ ꓕꓯ ꓙꓵꓽ ꓧꓶꓽ ꓓꓯꓹ ꓝꓲ ꓟꓽ ꓓ ꓐꓯ ꓥ꓿ ꓓꓳ ꓙꓰ 12 ꓕꓱ 14 ꓝꓲꓸ 15 ꓝꓲꓸ ꓗꓪ ꓕꓱ ꓡꓱ ꓐꓳ ꓔ ꓡꓳ꓿ ꓥꓪ ꓬꓰ ꓗꓷ ꓟ ꓮꓽ ꓙꓵ ꓔꓯ ꓢ ꓖꓪ ꓠꓴ ꓪꓽ ꓓꓵꓽ ꓙꓽ ꓛꓲ ꓡ ꓠꓹ ꓟ ꓦꓬꓼ ꓠꓬꓲ ꓕꓱ ꓟ ꓚꓳ ꓛꓲ ꓡ ꓕꓯ ꓑꓮꓲ ꓬꓰ ꓠ ꓗꓹ ꓡꓳ꓿ ꓕꓱ ꓟ ꓠꓬ ꓕꓲ ꓤꓶꓻ ꓡꓰ ꓕꓲ ꓤꓶꓻ ꓢꓴ ꓐꓱ ꓶ ꓥꓪ ꓙꓵꓽ ꓚꓱꓹ ꓥ ꓡꓳ꓿ ꓝꓮꓲ ꓬꓲ ꓧꓳꓽ ꓧꓪꓽ ꓡꓰ ꓠꓴ ꓪꓽ ꓠꓬ ꓙꓵꓽ ꓧꓶꓽ ꓟꓽ ꓧꓳꓽ ꓔ ꓟ ꓑ ꓑ ꓫꓵꓽ ꓠꓬꓲ ꓜꓽ ꓠ ꓗꓹ ꓡꓳ꓿ ꓬꓲ ꓪꓴꓸ ꓕꓲ ꓠꓬꓲ ꓗꓪ ꓠꓬ ꓠꓴ ꓪꓽ ꓦꓲ ꓗꓪ ꓟ ꓙꓵꓽ ꓧꓶꓽ ꓮꓽ ꓙꓵ ꓡꓳ ꓩꓴ ꓠ ꓗꓹ ꓡꓳ꓿ ꓐꓯ ꓠꓲꓹ ꓫꓵˍ ꓟ ꓠꓬꓲꓽ ꓟ ꓕꓲ ꓟ ꓗꓪ ꓠꓬ ꓙꓵꓽ ꓧꓶꓽ ꓟ ꓦꓲ ꓘꓳ ꓑꓮꓲ ꓗꓪ ꓙꓵꓽ ꓧꓶꓽ ꓟ ꓓꓯꓹ ꓝꓲ ꓟꓽ ꓓ ꓙꓳ꓿ ꓙꓵꓽ ꓧꓶꓽ ꓐꓯˍ ꓟ ꓠꓬ ꓒꓴꓽ ꓡ ꓟ ꓒꓴꓽ ꓧꓶꓽ ꓥ ꓡꓳ꓿ ꓕꓱ ꓟ ꓠꓬ ꓓꓯꓹ ꓝꓲ ꓟꓽ ꓓ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓦꓲ ꓘꓳ ꓑꓮꓲ ꓐꓯˍ ꓠꓬ ꓮ ꓟꓶ ꓣꓳ ꓠꓲꓹ ꓥꓳ ꓐꓯ ꓠꓬ ꓘꓳ ꓫꓵ ꓑꓮꓲ ꓖꓶ ꓐꓯ ꓗꓽ ꓖꓰ ꓡꓯ꓿ ꓮ ꓔꓯ ꓠꓬ ꓪꓴꓸ ꓟ ꓛꓲ ꓡ ꓕꓽ ꓠꓽ ꓠꓲ ꓙꓵꓽ ꓧꓶꓽ ꓓꓯꓹ ꓝꓲ ꓟꓽ ꓓ ꓙꓳ꓿ ꓙꓵꓽ ꓧꓶꓽ ꓐꓯˍ ꓟ ꓠꓬ ꓝꓴꓲ ꓬꓲ ꓫꓵꓹ ꓙꓵꓽ ꓪꓴ-ꓢ ꓟꓽ ꓠꓲꓹ ꓒꓴˍ ꓟ ꓪꓴ-ꓢ ꓟꓽ ꓗꓹ ꓛꓲˍ ꓟ ꓟꓽ ꓔꓱꓹˍ ꓟ ꓢ-ꓓꓯ ꓗꓪ ꓐꓰ ꓡꓻˍ ꓟ ꓖꓳꓼ ꓥꓳꓽ ꓗꓶꓸ ꓥꓳꓽ ꓕꓱ ꓡꓱ ꓫꓵꓽ ꓟꓽ ꓙꓲˍ ꓟ ꓫꓱꓹ ꓝꓴꓲ ꓛꓬ ꓖꓴ ꓕꓽ ꓙꓳ ꓝꓲ ꓐꓰ ꓣꓳ ꓔꓯ ꓕꓱ ꓡꓱ ꓐꓯˍ ꓐꓷ꓿ ꓖꓳ ꓡꓱ ꓥ ꓟ ꓑꓶꓸ ꓓꓴ ꓙꓵꓽ ꓧꓶꓽ ꓕꓱ ꓟ ꓔꓯ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓷ ꓠꓹ ꓟ ꓬꓰ-ꓢꓴ ꓔꓯ ꓣꓳ ꓠꓲꓹ ꓟ ꓗꓪ ꓪꓴ-ꓢ ꓟꓽ ꓠꓲꓹ ꓒꓴˍ ꓟ ꓬꓲ ꓫꓱꓹ ꓕꓱ ꓟ ꓔꓯ ꓠꓬ ꓡꓯꓼ ꓙꓱ ꓢꓲ ꓠꓲ ꓬꓰ-ꓢꓴ ꓙꓲ-ꓢꓴ ꓗꓪ ꓐꓰ ꓕꓯꓼ ꓔꓶ ꓠ ꓗꓹ꓿ ꓖ-ꓡ-ꓕꓲ-ꓬ ꓕꓳ ꓶ 2 ꓕꓱ 20 ꓝꓲꓸ ꓗꓪ ꓐꓯˍ ꓟ ꓡꓰ ꓐꓰ ꓒꓳ-ꓡꓳ ꓠꓯꓸꓼ ꓗꓪ ꓓꓯꓹ ꓟ ꓬꓲ ꓫꓱꓹ ꓙꓵꓽ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓠꓽ ꓪꓴꓸ ꓟ ꓟꓽ ꓙꓳˍ ꓪ꓿ ꓬꓰ-ꓢꓴ ꓪꓽ ꓓꓰꓽ ꓢꓯꓸ ꓔꓬ ꓥ ꓐꓰ ꓕꓱ ꓡꓱ ꓐꓯˍ ꓕꓯ ꓬꓰ-ꓢꓴ ꓬꓲ ꓫꓱꓹ ꓟ ꓠꓴ ꓠꓯꓸꓼ ꓗꓪ ꓓꓰꓽ ꓓꓯꓹ ꓝꓲ ꓢꓲ ꓒꓽ ꓬꓰ-ꓢꓴ ꓬꓲ ꓮ ꓡꓲ ꓫꓸ ꓕꓱ ꓮ ꓡꓲ ꓗꓹ ꓠꓬ ꓮ ꓡꓲ ꓬꓰˍ ꓟ ꓬꓲ ꓫꓱꓽ ꓟ ꓙꓵꓽ ꓠꓬ ꓠꓴ ꓐꓰ ꓥꓪ ꓠꓯꓸꓼ ꓗꓪ ꓓꓯꓹ ꓕꓯ ꓠꓬ ꓙꓵꓽ ꓧꓶꓽ ꓟ ꓟꓽ ꓓꓯꓹꓳ꓿ ꓙꓵꓽ ꓧꓶꓽ ꓟ ꓠꓬ ꓙꓵꓽ ꓣꓴ ꓡꓳ ꓩꓴ ꓦꓲ ꓗꓪ ꓐꓰ ꓣꓴ ꓡꓳ ꓩꓴˍ ꓟ ꓡꓰ ꓐꓰ ꓝꓴꓲ ꓪꓴ-ꓢ ꓠꓲꓹ ꓡꓶꓽ ꓟꓽ ꓥ ꓪ ꓫꓬꓼ ꓙꓵꓽ ꓔꓯ ꓠꓬ ꓠꓲꓹ ꓡꓶꓸ ꓢꓲꓽ ꓡꓶꓸ ꓢꓲ ꓠꓲ ꓠꓲꓹ ꓟ ꓡꓶꓸ ꓢꓲ ꓠꓲ ꓧꓪꓸ ꓛꓲꓽ ꓓꓵꓽ ꓙ ꓒꓳꓹ ꓬꓲꓼ ꓡ꓿ 1 ꓬꓳ-ꓦ ꓕꓳ ꓶ 1 ꓕꓱ 8 ꓝꓲꓸ 9 ꓝꓲꓸ ꓗꓪ ꓐꓯˍ ꓕꓯ ꓚꓲꓸ ꓛꓬ ꓛꓬꓻ ꓖꓴ ꓬꓰˍ ꓠꓬ ꓪꓴ-ꓢ ꓠꓽ ꓖꓼ ꓖꓶˍ ꓟ ꓪꓴ-ꓢ ꓥꓳ꓿ ꓖꓳ ꓡꓱ ꓠꓬꓲ ꓣꓳ ꓘꓳꓼ ꓫꓵꓼ ꓛꓲ ꓡ ꓓꓴ ꓬꓰˍ ꓕꓯ ꓠꓬ ꓮ ꓡꓲ ꓥ ꓟꓲ ꓣꓳ ꓛꓬꓻ ꓖꓴ ꓥꓳꓽ ꓖꓴ ꓥ ꓟꓲ ꓡꓯꓼ ꓫꓵ ꓢꓲꓽ ꓫꓬ ꓡꓰ ꓠꓹ ꓟ ꓳꓸ ꓟ ꓠꓬ ꓬꓰ ꓙꓲꓽ ꓙꓳˍ ꓟ ꓮꓽ ꓠꓱ ꓢꓴ ꓐꓴ ꓥ ꓟꓲ ꓦꓲ ꓘꓳ ꓑꓮꓲ ꓬꓰˍ ꓕꓯ ꓠꓬ ꓙꓵꓽ ꓧꓶꓽ ꓟ ꓙꓵꓽ ꓟ ꓠꓽ ꓠꓲ ꓣꓴ ꓡꓳ ꓩꓴˍ ꓥ꓿ ꓳꓸ ꓟ ꓠꓬ ꓠꓬꓲꓸ ꓟꓲ ꓣꓳ ꓘꓴ ꓜꓲ ꓞꓳ ꓗꓪ ꓠꓽ ꓛꓬꓻ ꓖꓴ ꓮꓽ ꓙꓵ ꓥ ꓟꓲ ꓟꓰꓹ ꓢꓲ ꓠꓲ ꓘꓳꓼ ꓫꓵꓼ ꓗꓪ ꓠꓽ ꓬꓲ ꓡꓵ ꓝꓴꓲ ꓟ ꓠꓬ ꓕꓽ ꓟꓯꓻ ꓔꓯꓹ ꓙꓰ ꓐꓯˍ ꓟ ꓬꓲ ꓟꓸ ꓟꓲꓽ ꓥ ꓪ꓿ ꓢ ꓘꓶꓽ ꓕꓲ ꓘꓶꓽ꓾ ꓢ ꓘꓶꓽ ꓕꓲ ꓘꓶꓽ ꓠꓯꓸꓼ ꓗꓪ ꓠꓬ ꓙꓰ ꓠꓹ ꓟ ꓙꓽ ꓖꓶ ꓔ ꓕꓱ ꓡꓱ ꓐꓯˍ꓿ ꓓꓳ ꓙꓰ 12 ꓕꓱ 11 ꓝꓲꓸ ꓗꓪ ꓕꓱ ꓡꓱ ꓐꓳ ꓔ ꓡꓳ꓿ ꓕꓱ ꓟ ꓠꓽ ꓬꓰ-ꓧꓳ-ꓧꓪ ꓔꓯ ꓪꓴꓸ ꓓꓵ ꓕꓱꓼ ꓓꓴ ꓑꓮꓲ ꓥ ꓠꓬꓲ ꓠꓴ ꓪꓽ ꓠꓬ ꓙꓽ ꓧꓷꓹ ꓧꓷꓹ ꓠꓬꓲ ꓛꓲ ꓠꓲ ꓠꓲ ꓠꓬꓲ ꓙꓽ ꓥꓳꓽ ꓔꓯꓹ ꓔ ꓢꓲ ꓠꓲ ꓠꓲꓹ ཚ ꓜꓽ ꓠ ꓗꓹ ꓡꓳ꓿ ꓮ ꓟꓶ ꓠꓽ ꓙꓰ ꓝꓲꓸ ꓛꓲ ꓡ ꓪ ꓐꓯˍ ꓟ ꓡꓰ ꓐꓰ ꓬꓲ-ꓙꓲ ꓟꓵꓽ ꓗꓪ ꓐꓰ ꓓꓳ ꓬꓲ ꓝꓲꓸ ꓛꓲ ꓡ ꓕꓯ ꓠꓯ ꓛꓲ ꓠꓲ ꓖꓶ ꓕꓲ ꓕꓳ ꓓꓱꓼ ꓔ ꓮꓸ ꓕꓽ ꓖꓶ ꓓꓱꓼ ꓮꓸ ꓫꓵ ꓖꓶ ꓓꓱꓼ ꓙꓽ ꓥꓳꓽ ꓖꓶ ꓔꓯꓹ ꓔ ꓙꓽ ꓧꓷꓹ ꓖꓶ ꓧꓷꓹ ꓔ ꓮꓽ ꓠꓱ ꓢꓴ ꓠꓬ ꓙꓽ ꓧꓷꓹ ꓟꓽ ꓧꓷꓹ ꓠꓬ ꓙꓰ ꓟꓽ ꓚꓰꓼ꓿ ꓮ ꓡꓲꓳ ꓐꓯ ꓠꓬ ꓬꓲ ꓪꓽ ꓐꓴ ꓞꓶꓽ ꓠꓬ ꓐꓴ ꓞꓶꓽ ꓐ ꓢ ꓛꓲ ꓒꓯꓹ ꓗꓪ ꓛꓲ ꓛꓵꓸ ꓫꓵꓽ ꓟꓬꓽ ꓠꓬꓲ ꓖꓪꓽ ꓟ ꓑꓶꓸ ꓓꓴ ꓕꓲ ꓫꓵꓽ ꓐꓴ ꓞꓶꓽ ꓓꓴꓸ ꓓꓴꓸ ꓮꓽ ꓖꓶ ꓟꓽ ꓙꓳ꓿ ꓮ ꓕꓯ ꓠꓬ ꓐꓴ ꓞꓶꓽ ꓐ ꓢ ꓟ ꓠꓬ ꓬꓲꓼ ꓔ ꓬꓰ ꓕꓽ ꓖꓶ ꓬꓲꓼ ꓐꓵ ꓬꓰ ꓟꓳꓼ ꓡꓳ ꓐꓴ ꓞꓶꓽ ꓖꓪꓽ ꓕꓱ ꓡꓱ ꓔ ꓬꓲꓼ ꓫꓵꓽ ꓟ ꓥ ꓪ꓿ ꓦꓬꓼ ꓠꓬꓲ ꓖꓳ ꓟ ꓖꓪꓽ ꓖꓳ ꓡꓱ ꓠꓬꓲ ꓙꓽ ꓧꓶꓹ ꓟꓽ ꓧꓶꓹ ꓠꓬ ꓐꓽ ꓡ ꓤ ꓐꓽ ꓡ ꓖꓰ ꓟꓽ ꓠ꓿ ꓖꓳ ꓡꓱ ꓠꓬꓲ ꓙꓽ ꓧꓶꓹ ꓧꓶꓹ ꓔ ꓙꓽ ꓥꓳꓽ ꓔꓯꓹ ꓔ ꓛꓲ ꓠꓲ ꓓꓱꓼ ꓔ ꓦ ꓑ ꓖꓪ ꓦꓲ ꓘꓳ ꓑꓮꓲ ꓬꓰ ꓓꓳ ꓕꓽ ꓠꓽ ꓠꓲ ꓬꓲ-ꓙꓲ ꓟꓵꓽ ꓗꓪ ꓐꓰ ꓗꓪ ꓓꓳ ꓖꓰ ꓠ ꓔ ꓟ ꓑꓶꓸ ꓓꓴ ꓪꓴ-ꓢ ꓖꓶ ꓙ ꓟꓳˍ ꓟ ꓟꓵꓽ ꓗꓪ ꓙꓰ ꓠ ꓔ ꓟ ꓑꓶꓸ ꓓꓴ ꓮꓽ ꓙꓵ ꓡꓱꓸꓼ ꓙꓽ ꓖꓶ ꓢꓲ ꓠꓲ ꓜꓽ ꓪ ꓡꓰ ꓝꓲ ꓐꓰ ꓕꓱ ꓡꓱ ꓐꓯˍ ꓐꓷ꓿ ꓠꓬꓲꓸ ꓟꓲ ꓣꓳ ꓘꓴ ꓜꓲ ꓞꓳ ꓐꓱ ꓶ ꓥ ꓟꓲ ꓣꓳ ꓙꓽ ꓖꓶ ꓠ ꓔ ꓟ ꓙꓽ ꓧꓶꓹ ꓧꓶꓹ ꓛꓲ ꓠꓲ ꓠꓲꓸˍ ꓟ ꓡꓰ ꓐꓰ ꓘꓳ ꓫꓵꓽ ꓗꓪ ꓓꓵꓽ ꓖꓯˍ ꓕꓯ ꓠꓴ ꓮ ꓡꓲ ꓬꓰ ꓠꓹ ꓟ ꓬꓲ ꓔꓶ ꓙꓱꓽ ꓥ ꓟꓲ ꓠꓴ ꓮ ꓡꓲ ꓬꓰ ꓢ ꓐꓯ꓿ ꓗꓳꓸ ꓡ ꓟ 2023 ꓘꓳꓼ ꓗꓪ ꓠꓬ ꓠꓴ ꓕꓱ ꓟꓬ ꓫꓵꓽ ꓬꓰ ꓗꓷꓳ꓾ ꓥꓪ ꓖꓶ ꓕꓱ ꓟꓬ ꓫꓵꓽ ꓬꓰ ꓗꓷꓳ꓿ ꓖꓳ ꓡꓱ ꓥ ꓟꓲ 2024 ꓘꓳꓼ ꓠꓯꓸꓼ ꓗꓪ ꓠꓬ ꓠꓴ ꓓꓵꓽ ꓙꓽ ꓚꓱꓹ ꓮ ꓡꓲ ꓓꓵꓽ ꓙꓽ ꓦ ꓡ꓿ ꓥ ꓠꓬ ꓮ ꓡꓲ ꓪꓴ-ꓢ ꓟꓲꓽ ꓙꓬ ꓗꓪ ꓮ ꓡꓲ ꓫꓵꓽ ꓬꓲ ꓐꓶꓹ ꓕꓲ ꓩꓴꓸ ꓤ ꓓꓯ ꓖꓰ ꓠꓹ ꓟ ꓐꓱ ꓶ ꓤ ꓠꓱ ꓠꓬ ꓕꓲ ꓘꓳꓼ ꓡꓰ ꓕꓲ ꓘꓳꓼ ꓗꓪ ꓕꓲ ꓔ ꓠꓬꓲꓽ ꓔ ꓓꓯ ꓡ ꓟ ꓡꓰ ꓐꓰ ꓪꓴ-ꓢ ꓤ ꓠꓱ ꓐꓴ ꓥ ꓟꓲ ꓕꓲ ꓘꓳꓼ ꓠꓬ ꓮ ꓔꓯ ꓓꓯ꓾ ꓕꓲ ꓘꓳꓼ ꓠꓬ ꓮ ꓔꓯ ꓓꓯ꓾ ꓡꓱꓼ ꓜꓴˍ ꓟꓽ ꓛꓲ ꓔ ꓑꓳꓸ ꓠꓬ ꓓꓯ ꓠ ꓗꓹ ꓫꓬꓼ ꓓꓰꓽ ꓥꓳ꓿ ꓞꓳ ꓟꓳꓽ ꓞꓳ ꓔꓲ ꓖꓶ ꓓꓯ ꓠ ꓗꓹ ꓥꓳ꓿ ꓟꓸ ꓒ ꓮꓸ ꓫꓵ ꓐꓯ ꓐꓰ ꓖꓶ ꓠꓲ ꓕꓲ ꓘꓳꓼ ꓡꓰ ꓕꓲ ꓘꓳꓼ ꓡꓽ ꓞꓳ ꓡꓱ ꓫꓱꓽ ꓟ ꓚꓪ ꓞꓰꓼ ꓩꓴ ꓢꓲ ꓠꓲ ꓚꓪ ꓕꓯꓼ ꓔꓶ ꓖꓶ ꓢꓲ ꓡꓽ ꓞꓳ ꓫꓵꓽ ꓗꓪ ꓠꓬ ꓕꓲ ꓚ ꓔꓲ ꓕꓲ ꓚ ꓓꓯ ꓠ ꓗꓹ ꓟ ꓬꓲ ꓟꓸ ꓟꓲꓽ ꓥ ꓪ꓿ ꓖꓳ ꓡꓱ ꓥ ꓟ ꓑꓶꓸ ꓓꓴ ꓟꓽ ꓓꓯ ꓡ ꓢꓴ ꓔꓯ ꓠꓬ ꓪꓴ-ꓢ ꓠꓲ ꓢꓱꓽ ꓩꓴ ꓡ ꓥ ꓐꓯˍ ꓥ꓿ ꓬꓳ-ꓦ 15 ꓕꓱ 2 ꓝꓲ ꓗꓪ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓑꓹ ꓩꓴ ꓗꓷ ꓢꓱꓽ ꓩꓴ ꓗꓷˍ ꓥꓳ ꓙꓳ꓿ ꓢꓱꓽ ꓩꓴ ꓗꓷ ꓡ ꓕꓽ ꓠꓽ ꓠꓲ ꓬꓲ ꓙꓳ ꓙꓳ ꓡ ꓥꓳ꓿ ꓬꓲ ꓙꓳ ꓙꓳ ꓡ ꓕꓽ ꓠꓬ ꓮꓸ ꓔꓳꓸ ꓖꓳ ꓛꓳ ꓓꓴ ꓥ ꓪ ꓐꓯˍ꓿ ꓪꓴꓸ ꓠꓬꓲ ꓓꓯ ꓡ ꓟꓽ ꓗꓴˍ ꓟ ꓮꓽ ꓠꓲꓹ ꓕꓲ ꓡꓯꓼ ꓞꓲ ꓠꓲꓹ ꓕꓲ ꓡꓯꓼ ꓗ ꓑꓳꓸ ꓠꓲꓹ ꓟ ꓫꓱꓹ ꓡꓶꓸ ꓓꓯ ꓡ ꓟꓽ ꓗꓴˍ ꓟ ꓢꓯꓼ ꓕꓵꓼ ꓓꓯ ꓡ ꓟꓽ ꓗꓴˍ ꓟ ꓠꓬ ꓪꓴ-ꓢ ꓟꓲꓽ ꓙꓬ ꓗꓪ ꓫꓵꓻ ꓞꓹ ꓟ ꓙꓵꓻ ꓠꓲꓹ ꓥ ꓡꓳ꓿ ꓫꓵꓻ ꓞꓹ ꓟ ꓙꓵꓻ ꓠꓲꓹ ꓥ ꓟ ꓑꓶꓸ ꓓꓴ ꓬꓲ ꓢꓶꓽ ꓟꓽ ꓓꓱꓼ ꓡ ꓦ ꓗꓪ ꓟꓽ ꓪꓴꓽ ꓡ ꓠꓬ ꓮ ꓡꓲ ꓥ ꓟꓲ ꓪꓴ-ꓢ ꓡꓰ ꓠꓴ ꓔꓯ ꓠꓴ ꓪ ꓡꓰ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓥ ꓟꓲ ꓠꓴ ꓔꓯ ꓢꓱꓽ ꓩꓴ ꓡ ꓓꓴˍ ꓓꓰꓽ ꓥꓳ꓾ ꓓꓶ ꓩꓴ ꓡ ꓓꓴˍ ꓓꓰꓽ ꓥꓳ꓿ ꓢꓲ ꓡꓯꓼ ꓗꓸ ꓔꓯ ꓓꓶ ꓩꓴˍ ꓟ ꓡꓰ ꓐꓰ ꓣꓳ ꓔꓯ ꓕꓱ ꓡꓱ ꓓꓶ ꓡ ꓥ꓿ ꓖꓳ ꓡꓱ ꓥ ꓟ ꓑꓶꓸ ꓓꓴ ꓟ-ꓕꓲ 7 ꓕꓱ 21 ꓝꓲꓸ ꓗꓪ ꓐꓯˍ ꓟ ꓡꓰ ꓐꓰ ꓐꓹ ꓐ ꓠꓲꓹ ꓡꓶꓽ ꓛꓳˍ ꓟ ꓗꓪ ꓣꓳ ꓠꓬ ꓛꓳ ꓐꓲ ꓡꓰ ꓟꓽ ꓐ ꓡ ꓥ ꓟꓲ ꓡꓯꓼ ꓫꓵ ꓡꓯꓼ ꓫꓵ ꓛꓳ ꓓꓯ ꓖꓰ ꓠꓹ ꓟ ꓢꓯꓸ ꓔꓬ ꓔ ꓑꓳꓸ ꓐꓹ ꓐ ꓠꓲꓹ ꓡꓶ ꓕꓲ ꓦ ꓧꓶ ꓟ ꓖꓶ ꓛꓳ ꓟꓽ ꓘꓴ ꓛꓳ ꓟꓽ ꓘꓴ ꓥ ꓟꓲ ꓡꓯꓼ ꓫꓵ ꓓꓯ ꓖꓰ ꓠꓹ ꓟ ꓠꓬ ꓪꓴ-ꓢ ꓠꓲꓹ ꓡꓶ ꓥ꓿ ꓮꓳ ꓟ ꓠꓬ ꓙꓽ ꓧꓶ ꓧꓶ ꓛꓲ ꓠꓲ ꓠꓲ ꓢꓲ ꓠꓲ ꓙꓽ ꓥꓳ ꓔꓯꓹ ꓔ ꓢꓲ ꓙꓲ ꓕꓲ ꓖꓼ ꓙꓽ ꓖꓶ ꓐꓯˍ ꓟ ꓠꓬ ꓠꓬꓲꓸ ꓟꓲ ꓘꓳꓼ ꓡꓵ ꓕꓱ ꓟ ꓠꓯꓸꓼ ꓗꓪ ꓘꓳꓼ ꓫꓵꓼ ꓗꓪ ꓙꓰˍ ꓕꓯ ꓪꓴꓸ ꓡꓰ ꓝꓮꓲ ꓕꓲ ꓘꓳꓼ ꓟ ꓗꓪ ꓠꓬ ꓕꓱ ꓡꓱ ꓩꓴ ꓓꓴ ꓥ꓾ ꓕꓱ ꓡꓱ ꓡꓴ ꓓꓴ ꓥ ꓐꓯ ꓓꓴ ꓟ ꓕꓱ ꓡꓱ ꓠꓲꓹ ꓟ ꓗꓪ ꓔꓶ ꓙꓱꓼ ꓤ ꓟ ꓬꓲꓼ ꓟꓬ ꓤ ꓟꓴ ꓦ ꓢꓲ ꓠꓲ ꓖꓳ ꓡꓱ ꓙꓰ ꓡꓯ ꓐꓯˍ ꓟ ꓬꓲ ꓟꓸ ꓟꓲꓽ ꓥ ꓪ꓿ ꓦꓲ ꓘꓳ ꓑꓮꓲ ꓦꓲ ꓗꓳ ꓑꓮꓲ ꓬꓰ-ꓢꓴ ꓠꓬ ꓮꓽ ꓢꓳ ꓑꓸ ꓕꓱ ꓟꓬ ꓫꓵꓽ ꓟ ꓬꓰ ꓔꓯ ꓕꓯ ꓠꓬ ꓐꓯ ꓐꓴ ꓠꓬ ꓘꓳꓻ ꓙꓳ ꓙꓳ꓿ ꓓꓳ ꓙꓰ 12 ꓕꓱ 22 23 ꓝꓲꓸ ꓗꓪ ꓫꓵꓽ ꓔꓯ ꓥꓪ ꓟꓳꓻ ꓕꓯ ꓠꓴ ꓪꓽ ꓦꓲ ꓔꓯ ꓠꓬ ꓥꓪ ꓘꓳꓻ ꓙꓰˍ ꓥꓳ꓿ ꓟꓴꓽ ꓖꓪꓽ ꓖꓶ ꓪꓴꓸ ꓡꓰ ꓖꓪ ꓥꓳ ꓥ꓿ ꓖꓳ ꓟ ꓡꓰ ꓐꓰ ꓬꓰ-ꓢꓴ ꓬꓲ ꓫꓵꓽ ꓟ ꓔꓯ ꓟꓳꓻ ꓡꓰ ꓕꓯ ꓪꓴ-ꓢ ꓦꓶꓻ ꓠꓲꓹ ꓪꓴꓸ ꓗꓪ ꓟꓽ ꓓꓵꓽ ꓡ ꓪ꓿ ꓮ ꓡꓲ ꓐꓰ ꓬꓰ-ꓢꓴ ꓬꓲ ꓫꓵꓽ ꓟꓳꓻ ꓡꓰ ꓠꓸ ꓡ꓿ ꓣꓳ-ꓟ 13 ꓕꓱ 14 ꓝꓲꓸ ꓗꓪ ꓐꓯ ꓕꓯ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪꓽˍ ꓟ ꓡꓰ ꓐꓰ ꓖꓪꓽ ꓔ ꓕꓽ ꓠꓲ ꓪꓴ-ꓢ ꓠꓲ ꓔꓱꓹ ꓠꓬꓲ ꓡ ꓕꓯ ꓳ ꓥ ꓜꓽ ꓟ ꓐꓷˍ ꓐꓯ ꓕꓲ ꓫꓵꓽ ꓟ꓾ ꓮ ꓥ ꓜꓽ ꓡꓰ ꓔ ꓟ ꓐꓯ ꓕꓲ ꓫꓵꓽ ꓟ꓿ ꓕꓯꓽ ꓢꓲ ꓗꓪ ꓠꓬꓲ ꓒꓬꓱꓽ ꓟ ꓙꓵꓽ ꓠꓬ ꓬꓰ-ꓢꓴ ꓔꓯ ꓐꓴ ꓞꓶꓽ ꓖꓪꓽˍ ꓟ ꓡꓰ ꓐꓰ ꓖꓪꓽ ꓕꓯ ꓣꓳ ꓓꓵꓽ ꓙꓽ ꓚꓱꓹ ꓬꓰ ꓓꓳ ꓡ ꓚꓱꓹ ꓫꓸ ꓕꓱ ꓚꓱꓹ ꓮꓽ ꓙꓵ ꓥ ꓟꓲ ꓬꓰ-ꓢꓴ ꓬꓲ ꓠꓬꓲ ꓒꓬꓱꓽ ꓐꓴ ꓞꓶꓽˍ ꓡꓰ ꓐꓰ ꓣꓳ ꓔꓯ ꓑꓲꓸ ꓕꓯ ꓪꓴ-ꓢ ꓣꓳ ꓔꓯ ꓐꓯ ꓟꓴ ꓟꓽ ꓘꓶꓽ ꓡ ꓪ꓿ ꓕꓱ ꓟ ꓠꓬ ꓥꓪ ꓜꓽ ꓶꓻ ꓒꓬꓱꓽ ꓔꓲ ꓥ ꓐꓷ꓾ ꓥ ꓜꓽ ꓬꓲ ꓗꓪ ꓙꓲ ꓟ ꓖꓪꓽ ꓦ ꓐꓷ ꓐꓯˍ ꓟ ꓡꓰ ꓐꓰ ꓥ ꓡꓳ꓿ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯ ꓝꓲ ꓐꓯ꓿ ꓠꓴ ꓫꓱꓹ ꓮꓽ ꓙꓵ ꓥ ꓟꓲ ꓬꓰ-ꓢꓴ ꓬꓲ ꓫꓱꓹ ꓢꓲꓽ ꓫꓬ ꓕꓳ ꓶ ꓗꓪ ꓙꓳˍ ꓟ ꓡꓰ ꓐꓰ ꓠꓲꓹ ꓟ ꓩꓴ ꓢꓴ ꓠꓲꓹ ꓟ ꓠꓴꓽ ꓗꓶꓸ ꓢꓴ ꓠꓬ ꓔꓱꓹ ꓡ꓾ ꓟꓽ ꓖꓼ ꓖꓶ ꓢꓴ ꓠꓬ ꓖꓼ ꓖꓶ ꓡ꓿ ꓪꓴꓸ ꓡꓰ ꓒꓳꓹ ꓓꓳ ꓡ ꓟ ꓐꓰ ꓡꓶꓸ ꓓꓳ ꓡ ꓟ ꓕꓱ ꓡꓱ ꓙꓳˍ ꓟ ꓠꓬ ꓙꓳ ꓡꓰ ꓕꓽ ꓠꓬ ꓪꓴ-ꓢ ꓐꓯ ꓟꓴ ꓟꓽ ꓘꓶꓽ ꓡ꓿ ꓮ ꓡꓲꓳ ꓐꓯ ꓠꓬ ꓝꓲ ꓓꓴ 10 ꓕꓱ 11 ꓝꓲꓸ 17 ꓝꓲꓸ ꓗꓪ ꓬꓳ-ꓒ ꓡꓳ ꓒꓱ ꓗꓪ ꓒꓲ-ꓕꓱ ꓔꓯ ꓐꓯ ꓖꓶˍ ꓕꓯ ꓬꓲꓹ ꓐꓵ ꓡꓲ ꓡꓯꓼ ꓗꓪ ꓕꓱ ꓟꓶ ꓡꓰ ꓢꓴ ꓥ ꓕ ꓑꓳꓸ ꓔꓯ ꓪꓴ-ꓢ ꓡꓰ ꓢꓲꓽ ꓫꓬ ꓡꓰ ꓝꓳ ꓙꓳ꓿ ꓖꓳ ꓡꓱ ꓠꓬꓲ ꓮꓸ ꓫꓵ ꓥ ꓟꓲ ꓟꓽ ꓫꓬꓻ ꓟ ꓠꓶꓽ ꓫꓵꓽ ꓕꓽ ꓛꓬ ꓮꓽ ꓙꓵ ꓫꓬꓻ ꓡꓰ ꓪ ꓕꓱ ꓡꓱ ꓐꓯ ꓖꓶˍ ꓐꓷ꓿ ꓖꓳ ꓡꓱ ꓠꓲꓹ ꓣꓳ ꓦꓲ ꓗꓪ ꓙꓰ ꓟꓽ ꓫꓳ ꓠ ꓔ ꓟ ꓑꓶꓸ ꓓꓴ ꓒꓲ-ꓕꓱ ꓔꓯ ꓦ ꓐꓬꓱꓽ ꓗꓪ ꓐꓰ ꓟꓳꓸ ꓖꓶˍ ꓕꓯ ꓖꓳ ꓡꓱ ꓟꓳꓸ ꓖꓶꓳ꓿ ꓬꓲꓻ-ꓐꓵ-ꓡꓲ-ꓡꓯꓼ ꓠꓬ ꓮꓸ ꓫꓵ ꓥ ꓡ꓿ ꓡꓯꓼ ꓐꓳ ꓔꓶꓸ ꓓꓴ ꓡꓲ ꓑꓶꓸ ꓡꓲ ꓡꓯꓼ ꓥ ꓡꓳ꓿ ꓪꓴꓸ ꓓꓵ ꓛꓲ ꓒꓯꓹ ꓡꓯꓽ ꓘꓳꓽ ꓡꓯꓽ ꓶꓸ ꓕꓱ ꓟ ꓡꓲ ꓡꓯꓼ ꓟꓲ ꓠꓯ ꓡꓲ ꓗꓴ ꓡꓲ ꓡꓯꓼ ꓖꓳ ꓪꓴꓸ ꓖꓳ ꓟꓶ ꓐꓶꓽ ꓓꓳ ꓐꓶꓽ ꓓꓵ ꓕꓱ ꓟꓬ ꓟ ꓮꓽ ꓙꓵ ꓟ ꓗꓪ ꓬꓲꓻ-ꓐꓵ-ꓡꓲ-ꓡꓯꓼ ꓡꓰ ꓗꓹ ꓟ ꓡꓯꓼ ꓐꓳ ꓔꓶꓸ ꓓꓴ ꓠꓯꓸꓼ ꓗꓪ ꓠꓴ ꓡꓰ ꓙꓵꓻ ꓥ ꓡꓰ ꓙꓵꓻ ꓬꓰ-ꓢꓴ ꓥꓪ ꓐꓱ ꓶ ꓫꓴ ꓐꓯˍ ꓟ ꓙꓵꓻ ꓗꓷ ꓕ ꓑꓳꓸ ꓠꓬ ꓮꓽ ꓙꓵ ꓞꓳ ꓫꓵꓽ ꓮꓽ ꓙꓵ ꓥ ꓟꓲ ꓢꓲꓽ ꓫꓬ ꓡꓰ ꓪ꓿ ꓪꓴ-ꓢ ꓟꓲꓽ ꓙꓬ ꓗꓪ ꓮꓸ ꓫꓵ ꓝꓴꓲ ꓟꓽ ꓙꓳ ꓡꓰ ꓪ꓿ ꓮ ꓡꓲ ꓪꓴꓸ ꓠꓬꓲ ꓬꓰ-ꓢꓴ ꓔꓯ ꓙꓵꓻˍ ꓟ ꓑꓶꓸ ꓓꓴ ꓬꓰ-ꓢꓴ ꓬꓲ ꓡꓯꓼ ꓐꓳ ꓔꓶꓸ ꓥꓪ ꓐꓱ ꓶ ꓫꓵꓻ ꓙ ꓗꓷ ꓟ ꓔꓯ ꓘꓳ ꓣꓴˍ ꓟ ꓑꓶꓸ ꓓꓴ ꓬꓰ-ꓢꓴ ꓗꓪ ꓐꓰ ꓣꓳ ꓔꓯ ꓢꓲꓽ ꓫꓬ ꓡꓰ ꓝꓳ ꓐꓰ ꓢꓷ ꓪ ꓓꓻ ꓡꓳ꓿ ꓮ ꓪ ꓖꓳ ꓟ ꓠꓬ ꓦꓲ ꓘꓳ ꓑꓮꓲ ꓬꓰ ꓠꓹ ꓟ ꓔꓯ ꓟꓳꓸ ꓕꓱ ꓡꓱ ꓖꓰ ꓠꓬꓹ ꓥꓳ꓿ ꓦꓲ ꓘꓳ ꓑꓮꓲ ꓖꓳ ꓡꓱ ꓬꓰ ꓓꓴ ꓕꓯ ꓪꓴ-ꓢ ꓐꓯ ꓟꓴ ꓖꓶ ꓘꓳ ꓙꓳ ꓫꓵꓽ ꓖꓶ ꓟꓲ ꓔꓳ ꓐꓯ ꓟꓴ ꓖꓶ ꓘꓳ ꓙꓳ ꓕꓽ ꓮ ꓟꓶ ꓠꓬ ꓟꓲꓽ ꓙꓬ ꓙꓰˍ ꓟ ꓓꓰꓽ ꓥ ꓪ꓿ ꓟꓲꓽ ꓙꓬ ꓙꓰˍ ꓟ ꓙ ꓖꓴ ꓠꓯꓸꓼ ꓗꓪ ꓕꓱ ꓗꓪ ꓓꓳ ꓙꓰ 23 ꓕꓱ ꓗꓪ 23 ꓕꓱ 25 ꓝꓲ 23 ꓕꓱ 25 ꓝꓲ ꓗꓪ ꓕꓱ ꓡꓱ ꓐꓳ ꓔ꓿ ꓠꓴ ꓪꓽ ꓬꓰ ꓧꓳꓽ ꓧꓪꓽ ꓪꓴ-ꓢ ꓔꓯˍ ꓡꓰꓽ ꓣꓱꓽ ꓙ ꓠꓬ ꓠꓴ ꓪꓽ ꓔꓯ ꓶꓼ ꓤ ꓫꓱꓹ ꓤ ꓖꓶ ꓢꓲ ꓜꓽ ꓓꓴ ꓓꓳꓹ ꓓꓴ ꓙꓳ ꓡ ꓝꓲˍ ꓥꓳ꓿ ꓠꓻ ꓫꓵꓽ ꓠꓻ ꓙꓲˍ ꓟꓲ ꓠꓴ ꓪꓽ ꓔꓯˍ ꓐꓰ ꓣꓴ ꓦ ꓗꓷˍ ꓥꓳ꓿ ꓠꓴ ꓪꓽ ꓟꓵꓽ ꓗꓪ ꓜꓽ ꓠꓱ ꓐꓬ ꓡꓰˍ ꓟ ꓐꓰ ཚོ་ལུས ꓟ ꓟꓽ ꓙꓳ ꓝꓲ꓿ ꓠꓴ ꓪꓽ ꓜꓶꓻ ꓙꓳ ꓟꓯꓻ ꓙꓳ ꓝꓲˍ ꓥꓳ꓿ ꓠꓴ ꓪꓽ ꓔꓯ ꓜꓶꓻ ꓙꓳ ꓟꓯꓻ ꓙꓳ ꓝꓲˍ ꓥꓳ꓿ ꓠꓴ ꓪꓽ ꓔꓯ ꓒꓳꓹ ꓢꓴ ꓔꓯ ꓥꓪ ꓡꓰ ꓙꓳ ꓛꓱꓽ ꓡꓰ ꓝꓲ ꓢꓲ ꓠꓴ ꓪꓽ ꓔꓯ ꓓꓶꓽ ꓡꓯꓽ ꓘꓳ ꓡ ꓢꓴˍ ꓐꓰ ꓛꓴꓽ ꓙꓳ ꓢꓴ ꓐꓴ ꓔꓯˍ ꓟꓲ ꓔꓷꓹ ꓡ ꓬꓰ ꓝꓲˍ ꓥꓳ ꓙꓳ꓿ ꓕꓱ ꓗꓪ ꓠꓴ ꓪꓽ ꓔꓯ ꓜꓶꓻ ꓙꓳ ꓟꓯꓻ ꓙꓳ ꓝꓲˍ ꓥꓳ ꓐꓯˍ ꓟ ꓗꓪ ꓮ ꓟꓶ ꓬꓲ ꓫꓵꓽ ꓢꓲꓽ ꓢꓲ ꓟ ꓗꓪ ꓠꓽ ꓠꓲ ꓠꓴ ꓦꓬꓼ ꓠꓬꓲ ꓵ ꓟꓲ ꓔꓯ ꓐꓲ ꓡꓰ ꓝꓲˍ ꓥꓳ ꓐꓰ ꓕꓱ ꓡꓱ ꓐꓳ ꓔ ꓐꓷ ꓥꓳ꓿ ꓪꓴ-ꓢ ꓔꓯˍ ꓡꓰ ꓠ ꓐꓽ ꓕꓲ ꓪꓴ-ꓢ ꓔꓯ ꓠꓲꓹ ꓟ ꓟꓽ ꓫꓸ ꓡꓰ ꓝꓲˍ ꓠꓬ ꓪꓴ-ꓢ ꓔꓯ ꓣꓱꓽ ꓙ ꓠꓬ ꓣꓱꓽ ꓙ ꓟꓽ ꓥ꓿ ꓪꓴ-ꓢ ꓬꓲ ꓠꓲꓹ ꓒꓴˍ ꓟ ꓠꓯꓸꓼ ꓗꓪ ꓛꓳ ꓫꓱꓽ ꓔꓬ ꓠꓬ ꓞꓳ ꓙꓳ ꓔꓬ ꓠꓬ ꓠꓴ ꓪꓽ ꓔꓯ ꓶꓼ ꓤ ꓫꓱꓹ ꓤ ꓕꓱ ꓟꓬ ꓫꓵꓽ ꓡꓴꓽ ꓖꓶˍ ꓥꓳ꓿ ꓶꓼ ꓤ ꓫꓱꓹ ꓤ ꓜꓽ ꓓꓴ ꓓꓳꓻ ꓓꓴ ꓶꓼ ꓓꓴ ꓖꓶˍ ꓥꓳ꓿ ꓠꓻ ꓫꓵꓽ ꓠꓻ ꓙꓵꓽ ꓣꓴ ꓔꓯꓹ ꓖꓬ ꓥꓳ꓿ ꓜꓽ ꓠꓵ ꓟꓽ ꓐꓬ ꓡꓰ ꓝꓲ ꓠꓴ ꓪꓽ ꓔꓯ ꓠꓬ ꓜꓶꓻ ꓙꓳ ꓟꓯꓻ ꓙꓳ ꓝꓸ ꓥꓳ꓿ ꓛꓴꓽ ꓙꓳ ꓢꓴ ꓠꓴ ꓪꓽ ꓔꓯ ꓟꓽ ꓡ ꓝꓲ ꓠꓴ ꓪꓽ ꓟꓲꓽ ꓙꓬ ꓗꓪ ꓪꓴ-ꓢ ꓬꓲ ꓗꓽ ꓙ ꓥꓳ ꓐꓰ ꓐꓳ ꓔ ꓪ꓿ ꓪꓴ-ꓢ ꓠꓲꓹ ꓡꓶꓽ ꓪꓴ-ꓢ ꓔꓯ ꓣꓱꓽ ꓙ ꓐꓯˍ ꓟ ꓠꓬ ꓪꓴ-ꓢ ꓠꓲꓹ ꓟ ꓟꓽ ꓫꓸ ꓡꓰˍ ꓟ ꓕꓱ ꓟ ꓥꓳ꓿ ꓪꓴ-ꓢ ꓕꓳ ꓶ ꓗꓪ ꓐꓯˍ ꓟ ꓡꓰ ꓐꓰ ꓠꓲꓹ ꓡꓶꓸ ꓢꓶꓽ ꓡꓶꓸ ꓢꓲ ꓠꓲ ꓣꓳ ꓞꓳ ꓙꓳ ꓙꓰˍ ꓕꓯ ꓪꓴ-ꓢ ꓠꓬ ꓣꓳ ꓔꓯ ꓮꓽ ꓟꓬꓹ ꓫꓵꓽ ꓟ ꓶꓼ ꓛꓳ ꓫꓱꓹ ꓛꓳ ꓝꓲˍ ꓟ ꓣꓳ ꓔꓯ ꓖꓶ ꓡ꓿ ꓖꓳ ꓡꓱ ꓥ ꓟ ꓑꓶꓸ ꓓꓴ ꓘꓳ ꓫꓵꓽ ꓠꓯꓸꓼ ꓗꓪ ꓓꓵꓽ ꓙꓰˍ ꓕꓯ ꓮ ꓡꓲ ꓥ ꓟꓲ ꓪꓴ-ꓢ ꓔꓯ ꓠꓲꓹ ꓟ ꓟꓽ ꓫꓸ ꓡꓰ ꓠꓹ ꓟ꓾ ꓢꓲꓽ ꓫꓬ ꓟ ꓔꓯ ꓠꓲꓹ ꓟ ꓟꓽ ꓫꓸ ꓡꓰ ꓠꓹ ꓟ꓾ ꓬꓰ-ꓢꓴ ꓔꓯ ꓠꓲꓹ ꓟ ꓟꓽ ꓫꓸ ꓡꓰ ꓠꓹ ꓟ ꓠꓬ ꓮ ꓕꓯ ꓥ ꓟꓲ ꓣꓳ ꓗꓳꓸ ꓡ ꓟ ꓗꓪ ꓢꓲ ꓟꓽ ꓞꓲ 2024 ꓘꓳꓼ ꓠꓯꓸꓼ ꓗꓪ ꓪ ꓜꓲ ꓙꓽ ꓖꓶ ꓔ ꓢꓲ ꓠꓲ ꓮ ꓡꓲ ꓥ ꓟꓲ ꓪ ꓜꓲ ꓪꓴ-ꓢ ꓠꓯꓸꓼ ꓗꓪ ꓕꓲ ꓡꓰ ꓠꓹ ꓟ꓾ ꓪꓴ-ꓢ ꓬꓲ ꓠꓲꓹ ꓒꓴˍ ꓟ ꓠꓯꓸꓼ ꓗꓪ ꓡꓯꓼ ꓡꓳ ꓛꓲ ꓡꓳ ꓡꓳˍ ꓡꓰ ꓟꓲꓽ ꓬꓲꓻ ꓠꓹ ꓟ ꓥ ꓠꓬ ꓣꓱꓽ ꓙ ꓠꓹ ꓟ ꓕꓱ ꓡꓱ ꓫꓵꓽ ꓗꓪ ꓣꓳ ꓥ ꓟꓲ ꓟꓳꓸ ꓔ ꓓꓴ ꓬꓲꓼ ꓡꓯ꓿ ꓖꓳ ꓕꓯ ꓠꓬ ꓖꓳ ꓡꓱ 2024 ꓘꓳꓼ ꓠꓯꓸꓼ ꓗꓪ ꓓꓵꓽ ꓙꓰ ꓢꓲ ꓠꓴ ꓡꓰ ꓐꓰ ꓪꓴ-ꓢ ꓔꓯ ꓠ ꓐꓽ ꓕꓲ ꓐꓰ ꓗꓷ ꓔ ꓟ ꓦꓬꓼ ꓠꓬꓲ ꓠꓯꓸꓼ ꓗꓪ ꓠꓽ ꓟ-ꓕꓲ 6 ꓕꓱ 33 ꓝꓲꓸ ꓗꓪ ꓠꓴ ꓪꓽ ꓠꓽ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓳ ꓖꓶ ꓡ ꓥꓳ ꓐꓯ꓿ ꓠꓴ ꓣꓱꓽ ꓬꓯꓼ ꓟ ꓥ ꓕ ꓑꓳꓸ ꓪꓴ-ꓢ ꓠꓲ ꓠꓴ ꓔꓯ ꓖꓶˍ ꓥꓳ ꓐꓯˍ ꓟ ꓬꓲ ꓟꓸ ꓟꓲꓽ ꓥꓳ꓿ ꓝꓮꓲ ꓝꓮꓲ ꓕꓲ ꓘꓶꓽ ꓬꓲ-ꓫꓵ-ꓚꓲ 6 ꓕꓱ 11 ꓝꓲꓸ ꓗꓪ꓾ ꓬꓲ-ꓫꓵ-ꓚꓲ 6 ꓕꓱ 11 ꓝꓲꓸ ꓗꓪ ꓕꓱ ꓡꓱ ꓐꓳ ꓔ ꓡꓳ꓿ ꓝꓮꓲ ꓟꓳꓻ ꓡꓳꓹ ꓬꓰˍ ꓟ ꓢꓲ ꓒꓽ ꓬꓲꓹ ꓧꓳꓽ ꓧꓪꓽ ꓡꓰ ꓬꓲ-ꓢꓷ-ꓡꓰ ꓐꓴ ꓥꓶˍ ꓟ ꓠꓲꓹ ꓒꓳꓹˍ ꓡꓳ ꓫꓵꓽ ꓑꓶꓸ ꓓꓴ ꓬꓲ ꓪꓽ ꓔꓯ ꓠꓴ ꓠꓬ ꓠꓲꓹ ꓟ ꓫꓸ ꓢꓲ ꓡꓯꓼ ꓓꓶꓽ ꓛꓲ ꓑꓰꓹ ꓠꓬꓲ ꓐꓰ ꓘꓴꓻ ꓔꓴ ꓡꓯ꓿ ꓮ ꓡꓲꓳ ꓐꓯ ꓠꓬ ꓠꓴ ꓪꓽ ꓠꓽ ꓮꓸ ꓕꓽ ꓪꓴꓸ ꓒꓲꓹˍ ꓐꓰ ꓦꓰꓼ ꓟꓷꓼˍ ꓟ ꓐꓰ ꓠꓻ ꓓꓱꓽ ꓡꓰ ꓫꓵꓻ ꓖꓴ ꓡꓰ ꓝꓲˍ ꓥꓳ꓿ ꓶꓽ ꓤ ꓗꓪ ꓔꓬ ꓢꓴ ꓠꓬ ꓠꓻ ꓓꓱꓽ ꓗꓪ ꓐꓰ ꓫꓵꓻˍ ꓥꓳ꓿ ꓒ ꓕꓲ ꓗꓪ ꓔꓬ ꓢꓴ ꓠꓬ ꓮꓸ ꓕꓽ ꓪꓴꓸ ꓒꓲꓹ ꓗꓪ ꓓꓳ ꓡꓰˍ ꓥꓳ꓿ ꓜꓰꓻ ꓡꓰ ꓢꓴ ꓔꓯ ꓠꓬ ꓦꓰꓼ ꓟꓷꓼˍ ꓟ ꓡꓰ ꓫꓵꓻ ꓝꓲˍ ꓥꓳ꓿ ꓮꓸ ꓫꓵ ꓪꓴꓸ ꓠꓬꓲ ꓥ ꓡ꓿ ꓪꓴ-ꓢ ꓠꓬꓲ ꓠꓹ ꓟ ꓠꓹ ꓟ ꓠꓲꓹ ꓒꓳꓹ ꓡꓳ ꓫꓵꓽ꓾ ꓪꓴ-ꓢ ꓟꓽ ꓗꓹ ꓛꓲ ꓡꓳ ꓫꓵꓽ꓾ ꓪꓴ-ꓢ ꓠꓲꓹ ꓢꓲꓽ ꓡ ꓠ ꓔ ꓪꓳ ꓫꓵꓽ꓾ ꓠꓴ ꓟꓲꓽ ꓟ ꓬꓰˍ ꓥꓳ ꓐꓯ ꓥꓳ ꓐꓯ ꓠꓬ ꓬꓲ ꓫꓵꓻ ꓚꓰ ꓔꓯ ꓐꓯ ꓖꓶˍ ꓟ ꓬꓲ-ꓢꓷ-ꓡꓰ ꓡ ꓞꓳ ꓔꓯ ꓐꓯˍ ꓟ ꓠꓬ 6 ꓕꓱ 11 ꓝꓲꓸ 12 ꓝꓲꓸ ꓗꓪ ꓐꓯˍ ꓟ ꓠꓬ ꓒ ꓕꓲ ꓗꓪ ꓔꓬ ꓢꓴ ꓠꓬ ꓮ ꓕꓽ ꓟ ꓠꓲ ꓛꓲ ꓢꓰꓽ ꓥꓳ꓿ ꓶꓼ ꓤ ꓗꓪ ꓔꓬ ꓥꓳ ꓐꓯ ꓠꓬ ꓠꓻ ꓓꓵꓽ ꓝꓲ ꓩꓴ ꓡ ꓥꓳ꓿ ꓶꓼ ꓤ ꓔꓬ ꓗꓷ ꓔꓬ ꓟꓽ ꓘꓪ꓿ ꓥ ꓠꓬ ꓜꓰꓻ ꓡꓰ ꓢꓴ ꓔꓯ ꓠꓬ ꓦꓰꓼ ꓟꓷꓼˍ ꓟ ꓠꓲ ꓫꓵꓻ ꓝꓲ ꓡ ꓥꓳ꓿ ꓕꓲ ꓟ ꓓꓯꓽ ꓢꓲ ꓕꓲ ꓟ ꓪꓴ-ꓢ ꓟꓽ ꓗꓹ ꓛꓲ ꓡ ꓕꓽ ꓪꓴ-ꓢ ꓠꓲꓹ ꓟ ꓦꓶ ꓡ ꓕꓽ ꓠꓽ ꓠꓲ ꓚꓰꓹ ꓡꓲ ꓙꓰ ꓫꓬ ꓑꓬ ꓖꓴ ꓟꓽ ꓙꓳ ꓐꓰ ꓢꓷꓸ ꓪ ꓓꓻ ꓡꓳ꓿ ꓢꓲꓽ ꓫꓬ ꓔꓳ ꓗꓪ ꓟꓲ ꓠꓯ ꓞꓳ ꓤ ꓡꓰ ꓕꓱ ꓗꓪ ꓠꓽ ꓫꓬ ꓑꓬ ꓖꓴ ꓥꓳ꓿ ꓮꓸ ꓫꓵ ꓛꓴꓽ ꓙꓳ ꓢꓴ ꓖꓴ ꓟꓽ ꓡ ꓐꓳꓽ ꓕꓲ ꓕꓷꓹ ꓖꓴ ꓟꓽ ꓩꓴ ꓡ ꓐꓰ ꓠꓴ ꓓꓵꓽ ꓙꓽ ꓢꓲ ꓮꓸ ꓘꓴꓽ ꓟ ꓗꓪ ꓡꓱꓼ ꓠꓬꓹ ꓕꓲ ꓖꓽ ꓥꓳ꓿ ꓖꓳ ꓡꓱ ꓥ ꓟꓲ ꓪꓴ-ꓢ ꓠꓽ ꓠꓴ ꓔꓯ ꓧꓪ ꓟꓴ ꓡꓳ꓿ ꓠꓴ ꓔꓯ ꓔꓲ ꓫꓵꓽ ꓟ ꓥ ꓕꓲ ꓫꓵꓽ ꓗꓷ ꓡꓰ ꓢ ꓥꓳ ꓐꓯˍ ꓟ ꓬꓲ ꓟꓸ ꓟꓲꓽ ꓥ꓿ ꓖꓳ ꓠꓬꓲ ꓕꓲ ꓟ ꓡꓲ ꓠꓬꓲꓽ ꓟ ꓡꓲ ꓟꓽ ꓓ꓾ ꓠꓬꓲꓽ ꓟ ꓡꓲ ꓢ ꓟ ꓡꓲ ꓟꓽ ꓓ꓿ ꓬꓲ-ꓢ-ꓬ 24 ꓕꓱ 18 ꓝꓲꓸ ꓗꓪ꓾ ꓬꓲ-ꓢ-ꓬ 24 ꓕꓱ 18 ꓝꓲꓸ ꓗꓪ ꓕꓱ ꓡꓱ ꓐꓳ ꓔ ꓡꓳ꓿ 24:18 ꓙꓳ ꓦꓲ ꓓꓴ ꓗꓪ ꓐꓰ ꓛꓰꓹ ꓙꓰ ꓢꓴ ꓠꓬ ꓟꓲ ꓘꓴ ꓗꓪ ꓞꓰꓻ ꓡꓰˍ ꓥꓳ꓿ ꓞꓲ ꓢꓲ ꓙꓴ ꓡꓰ ꓢꓲ ꓠꓲ ꓛꓽ ꓐꓲ ꓗꓴ ꓕꓴꓽ ꓔꓶꓹ ꓧꓪ ꓓꓽ ꓗꓪ ꓟꓲ ꓠꓯ ꓘꓴ ꓟ ꓗꓪ ꓜꓳꓽ ꓞꓰꓻ ꓬꓰ ꓙꓳ꓿ ꓮꓽ ꓘꓶꓹ ꓙꓴ ꓠꓽ ꓮꓽ ꓘꓶꓹ ꓟꓲ ꓘꓴ ꓞꓰꓻ ꓡꓳ ꓙꓳ꓿ ꓟꓲ ꓘꓴ ꓗꓪ ꓐꓰ ꓓꓳ ꓡ ꓢꓴ ꓠꓬ ꓪꓽ ꓗꓪ ꓪꓴꓻ ꓡꓰˍ ꓥꓳ꓿ ꓟꓲ ꓘꓴ ꓙꓳ ꓮꓽ ꓘꓶꓹ ꓢꓯꓼ ꓜꓲ ꓚꓬ ꓡꓯꓼ ꓚꓬ ꓡꓯꓼ ꓓꓳ ꓡ ꓓꓳ ꓡ ꓠꓬꓲ ꓗꓪ ꓪꓽ ꓟ ꓗꓪ ꓜꓶꓸ ꓪꓴꓻ ꓡꓰ ꓙꓳ ꓦꓲ ꓓꓴ ꓗꓪ ꓐꓰ ꓛꓰꓹ ꓠꓬ ꓟꓲ ꓠꓯ ꓞꓰꓻ ꓟꓲ ꓘꓴ ꓞꓰꓻ ꓟꓲ ꓘꓴ ꓙꓳ ꓓꓳ ꓡ ꓥꓳ ꓐꓯ ꓠꓬ ꓪꓽ ꓗꓪ ꓪꓴꓻ ꓡꓰ ꓡꓲ ꓗꓷ ꓟꓽ ꓓ ꓐꓯˍ ꓟ ꓬꓲ ꓟꓸ ꓟꓲ ꓥ ꓪ꓿ ꓖꓳ ꓡꓱ ꓥ ꓟ ꓑꓶꓸ ꓓꓴ ꓪꓴ-ꓢ ꓠꓲꓹ ꓦꓶ ꓡ ꓕꓯ ꓪꓴ-ꓢ ꓟꓽ ꓗꓹ ꓛꓲ ꓡ ꓕꓯ ꓮꓸ ꓓꓲꓽ ꓥꓶˍ ꓟ ꓓꓰꓽ ꓒꓬꓱꓼ ꓡꓳ ꓫꓬꓹ ꓐꓷ ꓐꓰ ꓢꓷ ꓪ ꓓꓻ ꓡꓳ꓿ ꓮ-ꓟꓳ-ꓢꓲ 5 ꓕꓱ 19 ꓝꓲꓸ ꓗꓪ꓾ ꓮ-ꓟꓳ-ꓢꓲ 5 ꓕꓱ 19 ꓝꓲꓸ ꓗꓪ ꓕꓱ ꓡꓱ ꓐꓳ ꓔ ꓡꓳ꓿ ꓡ ꓞꓳ ꓕꓲ ꓣꓳ ꓠꓬ ꓡ ꓢꓯꓹ ꓔꓯˍ ꓐꓰ ꓛꓰꓹ ꓙꓰˍ ꓠꓬ ꓪꓴꓻ ꓔꓯ ꓔꓳꓹ ꓜꓳꓽ ꓡꓰˍ ꓟ ꓡꓰ ꓐꓰ ꓥ ꓠꓬ ꓦꓲ ꓠꓯꓸꓼ ꓗꓪ ꓓꓵꓽ ꓡꓰ ꓢꓲ ꓗꓷꓹ ꓛꓲ ꓗꓪ ꓡꓯꓼ ꓒꓯꓹ ꓔꓳꓹ ꓗꓷˍ ꓠꓬ ꓩꓴ ꓡꓰ ꓕꓳꓹ ꓟꓶ ꓡꓰˍ ꓟ ꓡꓰ ꓐꓰ ꓗꓹ ꓟ ꓦꓬꓼ ꓠꓬꓲ ꓥꓳ꓿ ꓪꓴ-ꓢ ꓦꓶꓻ ꓠꓲꓹ ꓬꓰ ꓧꓳꓽ ꓧꓪꓽ ꓦꓬꓼ ꓠꓬꓲ ꓪꓴ-ꓢ ꓠꓲꓹ ꓦꓶ ꓡ ꓕꓲ ꓠꓬꓲ ꓟ ꓠꓽ ꓠꓲ ꓮ ꓡꓲ ꓜꓽ ꓘꓹ ꓡꓰ ꓮꓽ ꓔꓳ ꓜꓽ ꓘꓹ ꓥꓳ꓿ ꓮ ꓗꓪ ꓡꓰ ꓡꓱꓼ ꓟꓽ ꓠ꓾ ꓮ ꓗꓪ ꓡꓰ ꓛꓰꓹ ꓟꓽ ꓠ꓿ ꓡꓽ ꓢꓯꓹ ꓟ ꓠꓲ ꓖꓽ ꓖꓽ ꓠꓲ ꓮꓽ ꓡ ꓡꓲ ꓣꓳ ꓐꓯˍ ꓟ ꓗꓪ ꓠꓲ ꓪꓴꓻ ꓟ ꓠꓲ ꓕꓲ ꓚ ꓖꓼ ꓚ ꓖꓰ ꓡ ꓪ꓿ ꓪꓴꓻ ꓟ ꓔꓯ ꓔꓶꓹ ꓔꓶꓸ ꓟꓽ ꓘꓴ ꓢꓲ ꓦꓲ ꓘꓴ ꓛꓲ ꓡꓳ ꓐꓯ ꓢꓲ ꓧꓶꓽ ꓐꓯ ꓢꓲ ꓠꓲ ꓗꓽ ꓛꓲ ꓐꓽ ꓧꓶꓽ ꓔꓳꓹ ꓠꓬꓹ ꓠꓽ ꓠꓲ ꓪꓴꓸ ꓗꓪ ꓩꓴ ꓟ ꓠꓲ ꓔꓳꓸ ꓡ ꓢꓲ ꓪ꓿ ꓡꓲ ꓗꓷ ꓟꓽ ꓓ꓿ ꓖꓳ ꓡꓱ ꓥ ꓟ ꓑꓶꓸ ꓓꓴ ꓠꓬꓲꓸ ꓟꓲꓽ 2024 ꓘꓳꓼ ꓠꓯꓸꓼ ꓗꓪ ꓣꓳ ꓓꓵꓽ ꓙꓬ ꓕꓯ ꓣꓳ ꓫꓸ ꓑꓬ ꓖꓴˍ ꓐꓰ ꓣꓳ ꓧꓪꓸ ꓒꓱ ꓕꓱ ꓟ ꓠꓽ ꓮ ꓗꓪ ꓥ ꓡ ꓐꓯ ꓠꓬ ꓪꓴ-ꓢ ꓔꓯ ꓠꓲꓹ ꓒꓴ ꓡꓰ ꓝꓲˍ ꓟ ꓕꓱ ꓕꓲ ꓫꓵꓽ ꓡꓰ ꓣꓱꓽ ꓬꓰꓳ꓿ ꓠꓱꓸ ꓐꓯꓼ ꓮꓸ ꓫꓵ ꓗꓪ ꓥ ꓟꓲ ꓪꓴ-ꓢ ꓕꓳ ꓶ ꓗꓪ ꓡꓳꓸ ꓠꓬꓹ ꓕꓯ ꓬꓲ ꓧꓪꓸ ꓡꓰ ꓙꓱꓹ ꓟꓽ ꓙꓳ꓿ ꓪꓴ-ꓢ ꓠꓲ ꓬꓰ ꓡ ꓕꓯ ꓪꓴ-ꓢ ꓦꓶꓻ ꓡ ꓕꓯ ꓪꓴ-ꓢ ꓠꓲꓹ ꓟ ꓦꓶꓻ ꓡ ꓢꓲ ꓐꓯ ꓟꓴ ꓘꓶꓽ ꓡ ꓕꓯ ꓑꓬ ꓖꓴ ꓡꓱꓼ ꓖꓴ ꓮ ꓗꓪ ꓡꓰ ꓟꓽ ꓙꓳ꓿ ꓒ ꓕꓲ ꓔꓬ ꓡꓰ ꓮꓸ ꓕꓽ ꓛꓲ ꓡ ꓪ꓾ ꓶꓽ ꓤ ꓔꓬ ꓡꓰ ꓠꓻ ꓓꓵꓽ ꓫꓵ ꓡ ꓪ꓾ ꓜꓰꓻ ꓡꓰ ꓢꓴ ꓟ ꓔꓯ ꓡꓰ ꓦꓰꓼ ꓟꓷꓼ ꓠꓲꓹ ꓫꓵ ꓝꓸ ꓪ꓾ ꓙꓳ ꓦꓲ ꓓꓴ ꓗꓪ ꓙꓳ ꓔꓷꓹ ꓖꓰ ꓡꓰ ꓠꓲ ꓟꓲ ꓘꓴ ꓞꓰꓻ ꓡꓰ ꓪ꓾ ꓟꓲ ꓘꓴ ꓙꓳ ꓓꓯ ꓡ ꓡꓰ ꓠꓲ ꓪꓽ ꓗꓪ ꓪꓴꓻ ꓡꓰ ꓪ꓿ ꓮ ꓡꓲ ꓡꓰ ꓬꓰ ꓟꓽ ꓠ ꓡꓽ ꓢꓯꓹ ꓖꓼ ꓡ ꓪ꓾ ꓡꓽ ꓢꓯꓹ ꓟ ꓔꓯ ꓐꓰ ꓡꓲ ꓖꓶ ꓠꓬ ꓪꓴꓻ ꓒ ꓕꓲ ꓧꓪꓹ ꓖꓼ ꓝꓸ ꓖꓰ ꓡ ꓪ꓾ ꓪꓴꓻ ꓒ ꓟ ꓔꓯ ꓮꓽ ꓡ ꓡꓲ ꓣꓳ ꓐꓯ ꓠꓬ ꓩꓴ ꓟ ꓠꓲ ꓔꓪ ꓕꓳ ꓢꓰꓼ ꓕꓳ ꓟꓶ ꓡ ꓪ꓿ ꓪꓴ-ꓢ ꓦꓶꓻ ꓠꓲꓹ ꓬꓯꓼ ꓡ ꓕꓽ ꓕꓲ ꓡꓱ ꓔ꓿ ꓖꓳ ꓡꓱ ꓥ ꓟ ꓑꓶꓸ ꓓꓴ 2024 ꓘꓳꓼ ꓠꓯꓸꓼ ꓗꓪ ꓣꓳ ꓞꓳ ꓙꓳ ꓠꓹ ꓟ ꓙꓽ ꓖꓶ ꓔ ꓠꓹ ꓟ ꓧꓪꓸ ꓛꓲꓽ ꓠꓹ ꓟ ꓠꓬ ꓮꓽ ꓢꓳ ꓣꓳ ꓐꓯ ꓗꓷ ꓟ ꓡꓰ ꓐꓰ ꓮ ꓣꓳ ꓤ ꓫꓵꓽ ꓟ ꓗꓹ ꓘꓶꓽ ꓗꓪ ꓟꓬꓸ ꓟ ꓡꓰ ꓐꓰ ꓬꓰ-ꓢꓴ ꓬꓲ ꓫꓵꓽ ꓟ ꓣꓳ ꓠꓯꓸꓼ ꓗꓪ ꓬꓰ-ꓢꓴ ꓥꓪ ꓐꓱ ꓶ ꓫꓵꓻ ꓙ ꓗꓷ ꓟ ꓠꓬ ꓮ ꓕꓯ ꓥ ꓟꓲ ꓬꓰ-ꓢꓴ ꓔꓯ ꓠꓬ ꓘꓴ ꓜꓲ ꓞꓳ ꓪꓴꓸ ꓓꓵ ꓠꓬ ꓬꓰ-ꓢꓴ ꓥ ꓪ꓿ ꓖꓳ ꓡꓱ ꓠꓬꓲ ꓬꓰ-ꓢꓴ ꓠꓲꓹ ꓔꓯ ꓠꓲꓹ ꓟ ꓟꓽ ꓫꓸ ꓡꓰ ꓠꓹ ꓟ ꓛꓳ ꓫꓱꓽ ꓠꓹ ꓟ ꓜꓶꓸ ꓜꓶꓸ ꓓꓵꓽ ꓙꓽ ꓔ ꓠꓽ ꓔ꓿ ꓪꓴꓸ ꓔꓽ ꓢꓲ ꓦꓲ ꓘꓳ ꓑꓮꓲ ꓬꓰ ꓕꓯ ꓙꓵꓽ ꓧꓶꓽ ꓓꓯꓹ ꓝꓲ ꓟꓽ ꓓ ꓟ ꓡꓰ ꓐꓰ ꓣꓳ ꓪꓴ-ꓢ ꓟꓽ ꓠꓲꓹ ꓒꓴˍ ꓟ ꓝꓴꓲ ꓖꓳ ꓡꓱ ꓫꓵꓽ ꓔꓯ ꓠꓬ ꓠꓲꓹ ꓞ ꓣꓳ ꓡꓳ ꓩꓴ ꓠꓲꓹ ꓞ ꓠꓲꓹ ꓟ ꓡꓶꓸ ꓠꓲꓹ ꓞ ꓫꓬꓼ ꓡꓰ ꓝꓲ ꓠ ꓗꓹ꓿ ꓖꓳ ꓕꓯ ꓢꓲ ꓠꓲ ꓪꓴ-ꓢ ꓐꓯ ꓟꓴ ꓘꓶꓻ ꓠꓲꓹ ꓦꓶꓻ ꓠꓲꓹ ꓟ ꓟꓽ ꓡ꓿ ꓬꓲ-ꓙꓲ ꓕꓲ ꓟꓵꓽ ꓡꓱꓸꓼ ꓔꓯ ꓘꓶꓽ ꓡ ꓕꓯ ꓬꓲ-ꓢꓷ-ꓡꓰ ꓐꓴ ꓔꓯ ꓟꓽ ꓘꓶꓽˍ ꓟ ꓠꓬ ꓮ ꓣꓳ ꓫꓵꓽ ꓑꓶꓸ ꓓꓴ ꓥ꓿ ꓠꓬꓲꓸ ꓟꓲꓽ ꓟꓲ ꓠꓯ ꓞꓳ ꓤ ꓔꓯ ꓪꓴ-ꓢ ꓦꓶꓻ ꓡ ꓢꓲ ꓠꓲ ꓟꓸ ꓙꓽ ꓡ ꓟ ꓦꓬꓼ ꓠꓬꓲ ꓐꓯ ꓟꓴ ꓘꓶꓽ ꓡ ꓟ ꓦꓬꓼ ꓠꓬꓲ ꓗꓪ ꓥ ꓟꓲ ꓬꓰ-ꓢꓴ ꓫꓵꓽ ꓪꓴꓸ ꓠꓬ ꓓꓰꓽ ꓠꓴ ꓔꓯ ꓗꓽ ꓙ ꓐ ꓡ ꓥ꓾ ꓡꓳꓸ ꓙ ꓐ ꓡ ꓥ꓿ ꓬꓰ-ꓢꓴ ꓔꓯ ꓟꓽ ꓪꓽ ꓪꓴꓽ ꓘꓴ ꓦ ꓦ ꓔꓬ ꓥꓳ ꓐꓯ ꓠꓬ ꓮ ꓡꓲ ꓥ ꓟꓲ ꓕꓲ ꓓꓴ ꓟꓽ ꓥ ꓕꓲ ꓓꓴ ꓗꓪ ꓐꓰ ꓪꓴꓻ ꓡꓰ ꓓꓴ ꓮꓽ ꓕꓲ ꓔꓲ ꓥ ꓪ꓿ ꓖꓳ ꓡꓱ ꓥ ꓟ ꓑꓶꓸ ꓓꓴ ꓣꓳ ꓙꓽ ꓖꓶ ꓠ ꓔ ꓟ ꓠꓬ ꓟꓽ ꓓ ꓕꓶˍ ꓟ ꓬꓰ-ꓢꓴ ꓙꓲ-ꓢꓴ ꓮ ꓣꓳ ꓤ ꓫꓵꓽ ꓟꓲ ꓔ ꓕꓯ ꓪꓴ-ꓢ ꓦꓶꓻ ꓠꓲꓹ ꓟ ꓬꓯꓼ ꓡ ꓟ ꓡꓰ ꓐꓰ ꓬꓰ-ꓢꓴ ꓥꓪ ꓐꓱ ꓶ ꓫꓵꓻ ꓙ ꓗꓷ ꓟ ꓐꓰ ꓬꓰ-ꓢꓴˍ ꓐꓰ ꓪꓴ-ꓢ ꓔꓯ ꓠꓲꓹ ꓟ ꓟꓽ ꓫꓸ ꓡꓰ ꓠꓹ ꓟ ꓞꓳ ꓙꓳ ꓙꓰ ꓠꓹ ꓟ ꓠꓬ ꓮ ꓕꓯˍ ꓟꓲ 2024 ꓘꓳꓼ ꓠꓯꓸꓼ ꓗꓪ ꓜꓶꓸ ꓜꓶꓸ ꓓꓵꓽ ꓙꓽ ꓢꓲ ꓠꓲ ꓣꓳ ꓢꓯꓸ ꓔꓬ ꓕꓯ ꓣꓳ ꓔꓯ ꓥ ꓟꓲ ꓮ ꓟꓬ ꓫꓵꓽ ꓙꓲ ꓣꓳ ꓓꓴ ꓙꓳˍ ꓥ ꓟꓲ ꓬꓰ-ꓢꓴ ꓬꓲ ꓫꓵꓽ ꓟ ꓠꓲ ꓕꓱ ꓡꓱ ꓐꓰ ꓑꓳ ꓗꓷ ꓔ ꓕꓯ ꓮ ꓗꓪˍ ꓟꓲ ꓣꓳ ꓔꓯ ꓘꓶꓻ ꓡꓶꓽ ꓟꓽ ꓠ꓿ ꓖꓳ ꓠꓬꓲ ꓪꓴ-ꓢ ꓤ ꓔꓲ ꓬꓰ-ꓢꓴ ꓪꓴꓸ ꓠꓬꓲ ꓣꓳ ꓠꓬ ꓧꓪꓸ ꓡꓰ ꓐ ꓡ ꓥ꓿ ꓪꓴ-ꓢ ꓔꓯ ꓠꓲꓹ ꓟ ꓕꓽ ꓫꓸ ꓡꓰ ꓝꓲ ꓣꓳ ꓚꓳꓹ ꓢꓲ ꓒꓽ ꓔꓯ ꓠꓲꓹ ꓟ ꓟꓽ ꓫꓸ ꓡꓰ ꓠꓹ ꓟ 2024 ꓘꓳꓼ ꓠꓯꓸꓼ ꓗꓪ ꓢꓯꓼ ꓕꓵꓼ ꓞꓳ ꓙꓳ ꓙꓰ ꓡꓯ ꓐꓯ ꓢꓲ ꓠꓲ ꓢꓯꓼ ꓖꓶ ꓡꓯꓽ ꓘꓳˍ ꓟ ꓕꓱ ꓗꓪ ꓥ ꓪ꓿ ꓟꓸ ꓟꓲ ꓐꓱ ꓶ ꓕꓱ ꓗꓪ ꓚꓳꓸ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓫꓸ ꓟꓴ꓿ 2023 ꓘꓳꓼ ꓠꓬ ꓖꓳ ꓡ ꓔꓬ ꓢꓲ ꓠꓬꓲ 2024 ꓘꓳꓼ ꓠꓯꓸꓼ ꓗꓪ ꓥꓪ ꓠꓴꓽ ꓓꓵꓽ ꓙꓰˍ ꓕꓯ ꓥꓪ ꓠꓴꓽ ꓮ ꓡꓲ ꓬꓰ ꓠ ꓗꓹ ꓟ ꓠꓴ ꓕꓳ ꓶ ꓗꓪ ꓟꓸ ꓖꓶ ꓡ꓿ ꓬꓲ-ꓢꓷ-ꓡꓰ ꓐꓴ ꓠꓬ ꓬꓲ-ꓙꓲ ꓟꓵꓽ ꓗꓪ ꓐꓰ ꓕꓲ ꓦ ꓕꓲ ꓠꓬꓲ ꓗꓪ ꓕꓲ ꓦ ꓟ ꓠꓯꓸꓼ ꓗꓪ ꓓꓳ ꓙꓰˍ ꓕꓯ ꓬꓲ ꓪꓽ ꓮ ꓡꓲ ꓬꓰˍ ꓙꓽ ꓧꓶꓹ ꓧꓶꓹ ꓛꓲ ꓠꓲ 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 ꓙꓽ ꓖꓶ ꓢꓲ ꓓꓳ ꓙꓰˍ ꓟ ꓡꓰ ꓐꓰ ꓥꓪ ꓠꓴ ꓥ ꓟꓲ 2023 ꓘꓳꓼ ꓬꓲ ꓟꓶꓽ ꓗꓪ ꓙꓽ ꓧꓶꓹ ꓧꓶꓹ ꓢꓲ ꓠꓲ ꓙꓽ ꓖꓶ ꓠ ꓔ ꓟ ꓟꓸ ꓟꓲ ꓥꓪ ꓠꓴꓽ ꓢꓳ ꓟꓶ ꓡꓰ ꓪ꓿ ꓮ ꓡꓲ ꓕꓲ ꓣꓳ ꓥ ꓟꓲ ꓬꓲ ꓜꓲ ꓙꓽ ꓖꓶ ꓢꓲ ꓠꓲ ꓮ ꓡꓲ ꓫꓵꓽ ꓗꓪ ꓥ ꓟꓲ ꓮ ꓣꓳ ꓫꓵꓽ ꓟ ꓠꓬ ꓗꓹ ꓘꓶꓽ ꓗꓪ ꓟꓬꓸ ꓟ ꓡꓰ ꓐꓰ ꓬꓰ-ꓢꓴ ꓙꓲ-ꓢꓴ ꓠꓴ ꓔꓯ ꓡꓰ ꓥꓪ ꓠꓴꓽ ꓦ ꓡꓱ ꓐꓳ ꓢꓲ ꓠꓴ ꓔꓯ ꓡꓰ ꓪꓽ ꓪꓴꓽ ꓘꓳ ꓢꓲ 2024 ꓘꓳꓼ ꓠꓯꓸꓼ ꓗꓪ ꓢꓯꓸ ꓔꓬ ꓐ ꓡ ꓠꓹ ꓟ ꓮꓽ ꓙꓵ ꓢꓴ ꓔꓯ ꓶꓼ ꓥꓳ ꓙꓱꓽ ꓖꓶ ꓡꓯ꓿ ꓟꓸ ꓟꓲ ꓕꓱ ꓟ ꓕꓽ ꓟꓲ ꓡꓰ ꓝꓲ ꓠꓴ ꓢꓲꓽ ꓫꓬ ꓟ ꓦ ꓡꓰ ꓠꓴ ꓟꓲꓽ ꓠꓴ ꓬꓰ ꓢꓲ ꓑ ꓙꓽ ꓕꓲ ꓖꓽ ꓟꓽ ꓥ꓿ ꓠꓲꓹ ꓡꓶꓸ ꓢꓶꓽ ꓡꓶꓸ ꓠ ꓡꓳꓹ ꓒꓵꓽ ꓛꓳ ꓢꓴ ꓒꓬꓱꓼ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿